ꓠꓲꓹ ꓠꓵˍ ꓟ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓽ ꓠꓬꓲ ꓠꓬꓲ ꓗꓪ ꓢꓲꓽ ꓫꓬ ꓕꓳ ꓶ ꓗꓪ ꓣꓳ ꓐ ꓙꓽ ꓟ ꓠꓬ ꓢꓲ ꓒꓽ ꓬꓰ-ꓢꓴ ꓬꓲ ꓟꓸ ꓟ ꓟ-ꓣꓲ-ꓬ ꓠꓬ ꓢꓲ ꓒꓽ ꓬꓰ-ꓢꓴ ꓟꓸ ꓟꓲ ꓚ ꓔꓬ ꓗꓪ ꓙꓰ ꓢꓲ ꓠꓬꓲ ꓢꓲ ꓒꓽ ꓬꓰ-ꓢꓴ ꓔꓯ ꓧꓪꓸ ꓟ ꓣꓳ ꓐ ꓙꓽˍ ꓡꓳ꓿ ꓢꓲ ꓒꓽ ꓬꓰ-ꓢꓴ ꓠꓬ ꓕꓱ ꓡꓱ ꓐꓰ ꓟꓸ ꓟꓲ ꓚ ꓔꓬ ꓫꓵꓽ ꓕꓯ ꓬꓲ ꓚꓳ ꓡꓳ ꓗꓪ ꓡ ꓞꓳ ꓮꓽ ꓟꓬꓹ ꓜꓲꓽ ꓔ ꓟ ꓑꓶꓸ ꓓꓴ ꓟꓸ ꓟ ꓟ-ꓣꓲ-ꓬ ꓐꓰ ꓬꓲ ꓠꓬꓲ ꓤ ꓐꓴ ꓕꓱ ꓡꓱ ꓐꓰ ꓢꓲ ꓒꓽ ꓬꓰ-ꓢꓴ ꓔꓯ ꓟꓳꓻ ꓟꓽ ꓓ ꓟ ꓡꓰ ꓐꓰ ꓟꓸ ꓟ ꓟ-ꓣꓲ-ꓬ ꓠꓬ ꓡ ꓞꓳ ꓗꓪ ꓐꓰ ꓡꓯꓽ ꓘꓪ ꓩꓴ ꓢꓲ ꓠꓬꓲ ꓥꓳ ꓠꓽ ꓞꓲ ꓡꓳ ꓐꓰ ꓕꓱ ꓡꓱ ꓐꓰ ꓐꓯ ꓩꓴ ꓗꓷ ꓝꓲˍ ꓟ ꓔꓯ ꓣꓳ ꓐ ꓙꓽ ꓡꓳ꓿ ꓢꓲ ꓒꓽ ꓬꓰ-ꓢꓴ ꓡꓰ ꓕꓱ ꓟ ꓐ ꓙꓽ ꓕꓯ ꓥꓪ ꓟꓸ ꓟ ꓮꓽ ꓟ ꓥ ꓡ꓾ ꓥꓪ ꓬꓲꓼ ꓥꓪ ꓠꓬꓲ ꓮꓽ ꓟ ꓥ ꓡ꓾ ꓪꓴ-ꓢ ꓐꓯ ꓘꓶꓽ ꓞꓳ ꓢꓲ ꓪꓴ-ꓢ ꓠꓲꓹ ꓡꓶꓽ ꓞꓳ ꓢꓴ ꓠꓬ ꓥꓪ ꓬꓲꓼ ꓥꓪ ꓠꓬꓲ ꓥꓳ ꓐꓰ ꓕꓱ ꓡꓱ ꓐꓰ ꓝꓮꓲ ꓕꓲ ꓧꓪ ꓐꓯ ꓒꓳꓹ ꓖꓶˍ ꓟ ꓔꓯ ꓣꓳ ꓐ ꓙꓽ ꓡꓳ꓿ ꓣꓳ ꓕꓱ ꓟ ꓟꓸ ꓟꓲ ꓕꓱ ꓟ ꓔꓯ ꓡꓳꓸ ꓠꓬꓲˍ ꓠꓬ ꓣꓳ ꓔꓯ ꓮꓸ ꓫꓵ ꓟꓳꓸ ꓖꓶ ꓡ ꓔꓬ ꓐꓯ ꓠꓬ ꓬꓲ ꓪꓴꓸ ꓕꓲ ꓫꓵꓽ ꓟ ꓠꓬ ꓣꓳ ꓠꓬ ꓢꓲ ꓒꓽ ꓬꓰ-ꓢꓴ ꓬꓲ ꓠꓲꓹ ꓡꓶꓽ ꓗꓪ ꓪꓴ-ꓢ ꓠꓲꓹ ꓡꓶꓽ ꓞꓳꓹ ꓕꓯ ꓣꓳ ꓠꓬ ꓪꓴ-ꓢ ꓦꓲ ꓘꓳꓽ ꓠꓯꓸꓼ ꓗꓪ ꓪ ꓔꓬ ꓟ ꓬꓲ ꓤ ꓬꓲ ꓠꓱ ꓒꓵꓽ ꓡꓳ꓿ ꓣꓳ ꓓꓵꓽ ꓙꓽ ꓠꓬꓲ ꓡꓯ ꓣꓳ ꓦꓲ ꓘꓳꓽ ꓗꓪ ꓣꓳ ꓔꓯ ꓤ ꓠꓱ ꓤ ꓐꓴ ꓔꓯ ꓟꓽ ꓠꓲꓹ ꓠꓵ ꓟ ꓮꓽ ꓐꓽˍ ꓟ ꓙꓳˍ ꓡ꓿ ꓤ ꓠꓱ ꓤ ꓐꓴ ꓔꓯ ꓟꓽ ꓧꓶꓽ ꓟ ꓟꓽ ꓠꓲꓹ ꓠꓵ ꓟ ꓮꓽ ꓐꓽˍ ꓟ ꓟꓽ ꓙꓳ꓿ ꓚꓲ ꓛꓬ ꓤ ꓠꓱ ꓔꓯ ꓮꓽ ꓘꓶꓸ ꓠꓲꓹ ꓠꓵ ꓢꓲ ꓚꓲ ꓛꓬ ꓤ ꓠꓱ ꓐꓱ ꓶ ꓮꓸ ꓫꓵ ꓟꓰ ꓫꓬꓼ ꓕꓵꓼˍ ꓟ ꓐꓹ ꓐ ꓟꓸ ꓟ ꓠꓲꓹ ꓟ ꓥ ꓡꓳ꓿ ꓐꓹ ꓐ ꓟ ꓠꓵ ꓠꓲꓹ ꓥ ꓡꓳ꓿ ꓕꓱ ꓟ ꓡꓰ ꓐꓰ ꓣꓳ ꓠꓬ ꓠꓬꓲꓸ ꓠꓬꓲ ꓗꓳ ꓓꓵꓽ ꓔꓲꓹ ꓟ ꓗꓪ ꓐꓰ ꓢꓲ ꓒꓽ ꓦꓲ ꓠꓯꓸꓼ ꓗꓪ ꓓꓵꓽ ꓡꓳ꓿ ꓢꓲ ꓒꓽ ꓬꓰ-ꓢꓴ ꓠꓬ ꓣꓳ ꓐꓹ ꓐ ꓥꓳ꓾ ꓣꓳ ꓗꓳꓸ ꓗꓳ ꓥꓳ꓿ ꓐꓹ ꓐ ꓪꓴ-ꓢ ꓠꓬ ꓣꓳ ꓐꓹ ꓐ ꓥꓳ꓾ ꓣꓳ ꓟꓸ ꓟ ꓥꓳ꓿ ꓕꓱ ꓡꓱ ꓐꓰ ꓣꓳ ꓐꓹ ꓐ ꓪꓴ-ꓢ ꓬꓲ ꓤ ꓬꓲ ꓮꓸ ꓟꓲꓽ ꓒꓵꓽ ꓡ ꓗꓸ ꓠꓯꓸ ꓣꓳ ꓠꓲꓹ ꓟ ꓠꓯꓸꓼ ꓗꓪ ꓓꓵꓽ ꓙꓽ ꓓꓴ ꓓꓵꓽ ꓙꓽ ꓧꓶ ꓓꓴ ꓮꓽ ꓟꓬꓹ ꓮꓽ ꓟꓲ ꓙꓳ ꓗꓳꓸ ꓡꓳ꓿ ꓕꓱ ꓟ ꓠꓬ ꓣꓳ ꓠꓬ ꓪꓴ-ꓢ ꓠꓬ ꓣꓳ ꓐꓰ ꓔꓬ ꓡꓳ ꓐꓰ ꓙꓲ ꓠꓲꓹ ꓕꓶꓻ ꓕꓶꓻ ꓡꓰ ꓟꓽ ꓙꓳ ꓟ ꓑꓶꓸ ꓓꓴ ꓣꓳ ꓕꓱ ꓡꓱ ꓐꓰ ꓓꓵꓽ ꓙꓽ ꓟꓶ ꓓꓴ ꓓꓵꓽ ꓙꓽ ꓧꓶ ꓓꓴ ꓮꓽ ꓟꓬꓹ ꓔꓴ ꓙꓳ ꓡ ꓗꓳꓸ ꓡꓳ꓿ ꓔꓱꓹ ꓔꓱꓹ ꓐꓯ ꓠꓬ ꓪꓴ-ꓢ ꓠꓬ ꓲ-ꓟ-ꓠꓴ-ꓬꓲ ꓐꓯ ꓟ ꓣꓳ ꓐꓰ ꓔꓬ ꓟ ꓪꓴ-ꓢ ꓥ ꓡꓳ꓿ ꓝꓮꓲ ꓣꓳ ꓠꓬ ꓬꓲ ꓤ ꓬꓲ ꓐꓲ ꓥ ꓡꓳ꓿ ꓬꓲ ꓤ ꓬꓲ ꓐꓲ ꓥ ꓟ ꓑꓶꓸ ꓓꓴ ꓪꓴ-ꓢ ꓠꓬ ꓬꓲ ꓤ ꓬꓲ ꓐꓲ ꓓꓴꓽ ꓘꓹ ꓔꓬ ꓟ ꓟꓬ ꓐꓲ ꓜꓲ ꓔꓬ ꓟ ꓠꓲꓹ ꓢ ꓟꓬ ꓢ ꓔꓬ ꓟ ꓔꓯ ꓕꓱ ꓡꓱ ꓐꓰ ꓠꓲꓹ ꓟ ꓟꓽ ꓗꓴ ꓶ ꓐꓰ ꓟꓽ ꓔꓬ꓿ ꓖꓳ ꓡꓱ ꓠꓬꓲ ꓬꓲ ꓠꓬ ꓣꓳ ꓐꓰ ꓒ ꓕꓲ ꓔꓬ ꓡꓳ ꓐꓯ ꓟ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓔꓬ ꓡꓳ꓿ ꓢꓲꓽ ꓫꓬ ꓕꓳ ꓶ ꓗꓪ ꓠꓴ ꓤ ꓤ ꓠꓱ ꓕꓲ ꓣꓳ ꓠꓬ ꓑ ꓑ ꓔꓯ ꓓꓰꓽ ꓠꓬ ꓮꓽ ꓟ ꓩꓴ ꓕꓲ ꓟ ꓬꓲ ꓐꓽ ꓐꓽ ꓓꓴꓽ ꓢꓴ ꓙꓳˍ ꓡ ꓐꓰ ꓕꓱ ꓡꓱ ꓐꓰ ꓢꓲ ꓒꓽ ꓬꓰ-ꓢꓴ ꓬꓲ ꓔꓯ ꓥꓳꓽ ꓗꓪ ꓐꓯ ꓔ ꓡꓳ꓿ ꓕꓲ ꓟ ꓐꓯ ꓠꓲꓹ ꓫꓵˍ ꓟ ꓠꓬ ꓐꓽ ꓐꓽ ꓟꓸ ꓟ ꓣꓱꓽ ꓢꓴ ꓬꓲ ꓤ ꓬꓲ ꓠꓱ ꓔꓯ ꓕꓲ ꓘꓶꓸ ꓞꓲ ꓠꓲ ꓠꓵ ꓠꓬ ꓪꓴ-ꓢ ꓠꓬ ꓬꓲ ꓤ ꓠꓲꓹ ꓠꓲ ꓠꓵ ꓥ ꓟ ꓣꓳ ꓔꓯ ꓮ ꓡꓲ ꓘꓶꓸ ꓞꓲ ꓠꓲ ꓠꓵ ꓐꓯ ꓟ ꓓꓵꓽ ꓤ ꓠꓬꓲ ꓐꓯ ꓟ ꓪꓴ-ꓢ ꓠꓴ ꓠꓲꓹ ꓥ ꓡꓳ꓿ ꓖꓳ ꓡꓱ ꓠꓬꓲ ꓠꓬꓲꓸ ꓠꓬꓲ ꓣꓳ ꓒꓵꓽˍ ꓟ ꓪꓴ-ꓢ ꓬꓲ ꓤ ꓬꓲ ꓠꓱ ꓒꓱꓼ ꓡꓳ꓿ ꓜꓲꓻˍ ꓟ ꓒꓵꓽ ꓓꓲ ꓡꓰˍ ꓟ ꓪꓴ-ꓢ ꓬꓲ ꓤ ꓬꓲ ꓠꓱ ꓮꓸ ꓫꓵˍ ꓟꓲ ꓚꓰ ꓐ ꓡ ꓢꓴ ꓮꓸ ꓫꓵˍ ꓟꓲ ꓐ ꓡ ꓢꓴ ꓪꓴ-ꓢ ꓤ ꓠꓱ ꓒꓱꓼ ꓡ ꓟ ꓑꓶꓸ ꓓꓴ ꓗꓹ ꓞꓲꓼ ꓞꓲꓼ ꓡꓰ ꓐꓰ ꓔꓬ ꓠꓹ ꓟ ꓗꓹ ꓡꓳ꓿ ꓪꓴ-ꓢ ꓠꓬ ꓣꓳ ꓐꓰ ꓒ ꓕꓲ ꓔꓬ ꓡꓳ꓿ ꓣꓳ ꓠꓲꓹ ꓟ ꓠꓯꓸꓼ ꓗꓪ ꓕꓲ ꓗ ꓕꓲ ꓧꓪ ꓓꓵꓽ ꓤ ꓠꓬꓲ ꓓꓴ ꓥ ꓟꓲ ꓓꓵꓽ ꓤ ꓟꓶ ꓗꓳꓸ ꓡ ꓫꓴꓽ ꓙꓳ ꓥꓳ꓿ ꓮꓸ ꓫꓵ ꓥ ꓐꓯ ꓠꓬ ꓳ ꓥꓪ ꓠꓬ ꓞꓳ ꓐꓳ ꓬꓲ ꓤ ꓒꓵꓽ ꓡ ꓐꓯ ꓠꓬ ꓮ ꓡꓲ ꓘꓹ ꓧꓹ ꓢꓰ꓾ ꓪ ꓔꓲ ꓬꓲ ꓤ ꓒꓵꓽ ꓡ꓾ ꓪ ꓔꓲ ꓬꓲ ꓟꓲꓽ ꓒꓵꓽ ꓡ ꓐꓯ ꓠꓬ ꓮ ꓡꓲ ꓘꓹ ꓧꓹ ꓢꓰ ꓐꓰ ꓕꓱ ꓡꓱ ꓐꓰ ꓓꓵꓽ ꓤ ꓗꓳꓸ ꓡ ꓫꓴꓽ ꓙꓳ ꓥꓳ꓿ ꓖꓳ ꓡꓱ ꓥ ꓟꓲ ꓠꓬꓲꓸ ꓠꓬꓲ ꓪꓴ-ꓢ ꓠꓱ ꓒꓵꓽ ꓡ ꓟ ꓡꓰ ꓞꓲ ꓪꓴꓽ ꓓꓲ ꓫꓵꓽ ꓒꓵꓽ ꓓꓲ ꓫꓵꓽ ꓟꓽ ꓙꓳ꓿ ꓖꓳ ꓡꓱ ꓠꓬꓲ ꓪꓴ-ꓢ ꓔꓯ ꓫꓸ ꓟꓳ ꓡꓯ ꓣꓳ ꓠꓬ ꓗꓳ ꓡꓱ ꓔꓬ ꓟ ꓗꓪ ꓐꓰ ꓪꓴ-ꓢ ꓐꓯ ꓘꓶ ꓖꓽ ꓞꓳ ꓟ ꓗꓪ ꓐꓰ ꓣꓳ ꓠꓬ ꓬꓲꓼ ꓤ ꓠꓬꓲ ꓤ ꓒꓵꓽ ꓡꓳ꓿ ꓪꓴ-ꓢ ꓤ ꓠꓱ ꓒꓵꓽ ꓡꓳ ꓐꓰ ꓐꓯ ꓟꓴ ꓖꓶ ꓠꓲꓹ ꓫꓵˍ ꓡꓳ꓿ ꓠꓬꓲ ꓙꓲ ꓓꓲ ꓙꓲ ꓟ ꓠꓬ ꓬꓲ ꓡꓰ ꓥꓪ ꓮꓸ ꓟ ꓠꓬ ꓮꓽ ꓟ ꓥ ꓡ ꓐꓰ ꓕꓱ ꓡꓰ ꓐꓯ ꓟ ꓠꓬ ꓟꓸ ꓟ-ꓣꓲ-ꓬ ꓔꓯ ꓐꓯ ꓗꓸ ꓟ ꓟꓽ ꓥ꓿ ꓬꓲ ꓡꓰ ꓐꓯ ꓟ ꓠꓬ ꓟꓴꓽ ꓗꓪ ꓗꓪ ꓔꓬ ꓟ ꓐꓹ ꓐ ꓪꓴ-ꓢ ꓬꓲ ꓠꓲꓹ ꓡꓶꓽ ꓞꓳ ꓢꓴ ꓥ ꓕꓲ ꓒꓳꓹ ꓠꓬ ꓥꓪ ꓮꓸ ꓟ ꓥꓳ ꓐꓯ ꓟ ꓠꓬ ꓣꓳ ꓟꓸ ꓟ-ꓣꓲ-ꓬ ꓡꓰ ꓞꓲ ꓐꓹ ꓪꓴ-ꓢ ꓬꓲ ꓠꓲꓹ ꓡꓶꓽ ꓞꓳ ꓫꓵꓽ ꓟꓲ ꓠꓯ ꓗꓪ ꓟꓽ ꓙꓳ꓿ ꓣꓳ ꓟꓸ ꓟ-ꓣꓲ-ꓬ ꓡꓯ ꓡꓳꓸ ꓠꓬꓲ ꓕꓯ ꓠꓬ ꓞꓲ ꓣꓳ ꓗꓪ ꓞꓲ ꓞꓲ ꓟꓳ ꓗꓪ ꓞꓲ ꓫꓵꓻ ꓗꓪ ꓞꓲ ꓟꓲ ꓠꓯ ꓗꓪ ꓐꓰ ꓓꓳ ꓬꓰ ꓗꓪ ꓞꓲ ꓪꓴ-ꓢ ꓠꓲꓹ ꓡꓶꓽ ꓔꓯ ꓮꓸ ꓔꓲꓸ ꓮꓽ ꓟꓲ ꓟꓽ ꓗꓽ ꓞꓳ ꓞꓳ ꓟꓽ ꓬꓰ ꓗꓴ ꓠꓬꓲ ꓬꓲ ꓕꓲ ꓤꓶꓻ ꓡꓱꓸ ꓪꓴ-ꓢ ꓔꓯ ꓔꓲ ꓡꓲ ꓡ ꓢꓲ ꓪꓴ-ꓢ ꓐꓯ ꓘꓶ ꓞꓳ ꓢꓲ ꓠꓬꓲ ꓪꓴ-ꓢ ꓟꓸ ꓟꓲ ꓔꓯ ꓮ ꓕꓯꓹ ꓟꓲ ꓠꓲꓹ ꓟ ꓠꓯꓸꓼ ꓗꓪ ꓗꓷ ꓔ ꓢꓲ ꓪꓴ-ꓢ ꓠꓲꓹ ꓡꓶꓽ ꓞꓳ ꓢꓲ ꓠꓬꓲ ꓕꓱ ꓡꓱ ꓐꓰ ꓞꓳ ꓫꓱꓽ ꓗꓴꓸ ꓣꓳ ꓞꓳ ꓙꓳ ꓗꓴꓸ ꓣꓳ ꓟꓲ ꓠꓯ ꓗꓪ ꓠꓬ ꓟꓸ ꓟ-ꓣꓲ-ꓬ ꓡꓰ ꓞꓲ ꓪꓴ-ꓢ ꓠꓲꓹ ꓡꓶꓽ ꓗꓽ ꓞꓳ ꓐ ꓡ ꓫꓵꓽ ꓟꓽ ꓙꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓔꓱꓹ ꓔꓱꓹ ꓐꓯ ꓠꓲꓹ ꓫꓵˍ ꓟ ꓠꓬ ꓥꓪ ꓟꓸ ꓟ ꓔꓯ ꓔꓯꓺ ꓢꓴ ꓠꓴ ꓪꓽ ꓮꓽ ꓙꓵ ꓥ ꓟꓲ ꓬꓲ ꓔꓯ ꓟꓸ ꓟ ꓢꓴ ꓥꓪ ꓟꓸ ꓟ ꓡꓰ ꓐꓰ ꓔꓯꓺ ꓢꓴ ꓬꓲ ꓠꓬ ꓐꓹ ꓐ ꓠꓲꓹ ꓡꓶꓽ ꓞꓳ ꓢꓴ ꓕꓲ ꓣꓳ ꓥ ꓡꓳ ꓐꓰ ꓕꓱ ꓡꓱ ꓐꓰ ꓐꓯ ꓠꓲꓹ ꓫꓵˍ ꓫꓵꓽ ꓥ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓠꓬ ꓟꓸ ꓟ-ꓣꓲ-ꓬ ꓔꓯ ꓐꓯ ꓗꓸ ꓟ ꓟꓽ ꓥ ꓥ ꓐꓰ ꓟꓸ ꓟ-ꓣꓲ-ꓬ ꓔꓯ ꓪ ꓜꓲ ꓪꓴꓽˍ ꓟ ꓟꓸ ꓟ ꓕꓲ ꓣꓳ ꓒꓵꓽ ꓡ ꓝꓲ ꓠꓹ ꓟ ꓬꓲ ꓡꓰ ꓕꓱ ꓡꓱ ꓐꓰ ꓓꓳꓹ ꓟꓴ ꓖꓶˍ ꓟ ꓥ ꓡꓳ꓿ ꓖꓳ ꓡꓱ ꓠꓬꓲ ꓣꓳ ꓥ ꓟꓲ ꓟꓸ ꓟ-ꓣꓲ-ꓬ ꓡꓰ ꓐꓰ ꓪꓴ-ꓢ ꓔꓯ ꓠ ꓡꓳꓸ ꓢꓲ ꓜꓻ ꓣꓳꓽˍ ꓟ ꓠꓲꓹ ꓟ ꓡꓰ ꓐꓰ ꓪꓴ-ꓢ ꓔꓯ ꓕꓶꓻ ꓕꓶꓻ ꓡꓰ ꓪꓴ ꓞꓹ ꓢꓲ ꓠꓬꓲ ꓙꓬ ꓠꓬ ꓮꓽ ꓮ ꓕꓯˍ ꓟꓲ ꓗꓹ ꓞꓲꓼ ꓞꓲꓼ ꓡꓰ ꓕꓲ ꓞꓲꓼ ꓕꓲ ꓑ ꓢꓲ ꓡꓲ ꓟ ꓫꓬꓼ ꓟꓬ ꓘꓳ ꓣꓴ ꓒꓵꓽˍ ꓟ ꓤ ꓮꓸ ꓟꓲꓽ ꓐꓴ ꓒꓵꓽˍ ꓥꓳ ꓐꓰ ꓕꓱ ꓡꓱ ꓐꓰ ꓠꓲꓸ ꓟꓲ ꓟꓸ ꓟꓲ ꓗꓪ ꓐꓰ ꓣꓳ ꓔꓯ ꓟꓸ ꓖꓶ ꓡ ꓡꓰꓳ꓿ ꓝꓮꓲ ꓣꓳ ꓟꓸ ꓟ ꓔꓯ ꓥ ꓟꓲ ꓮ ꓕꓯ ꓥ ꓟꓲ ꓬꓲ ꓔꓯ ꓶꓼ ꓓꓰꓽ ꓪꓽ ꓘꓴ ꓦ ꓡꓱ ꓢꓲ ꓠꓬꓲ ꓗꓹ ꓞꓲꓼ ꓞꓲꓼ ꓡꓰ ꓟꓲ ꓠꓯ ꓗꓪ ꓪꓴ-ꓢ ꓤ ꓠꓱ ꓒꓵꓽˍ ꓟ ꓔꓯ ꓗꓹ ꓞꓲꓼ ꓞꓲꓼ ꓡꓰ ꓘꓳ ꓣꓴ ꓢꓲ ꓕꓲ ꓠꓬꓲ ꓙꓳ ꓠꓬ ꓕꓲ ꓞꓲꓼ ꓕꓲ ꓑ ꓢꓲ ꓒꓽ ꓪꓴ-ꓢ ꓗꓴꓷꓼ ꓗꓪ ꓞꓲ ꓩꓴ ꓠꓹ ꓟ ꓫꓬꓼ ꓕꓵꓼ ꓙꓲ ꓠꓹ ꓟ ꓐꓱ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓡꓳ ꓐꓰ ꓐꓯ ꓟꓴ ꓖꓶ ꓠꓯꓹ ꓫꓵˍ ꓡꓳ꓿ ꓮꓽ ꓙꓵ ꓢꓲ ꓔꓯ ꓢꓸ ꓟꓳ꓿